ꓧꓪ ꓧꓪ ꓕꓱ ꓕꓲ ꓙꓵꓹ ꓡꓲ ꓒꓬꓱꓼ ꓐꓰ ꓫꓸ ꓕꓱ ꓟ ꓙꓵꓽ ꓗꓪ ꓠꓬ ꓘꓳ ꓶ ꓞꓳ ꓡꓰ ꓟꓶꓽ ꓘꓳꓼ ꓠꓬꓲꓸ ꓠꓬꓲ ꓪꓴꓽ ꓡ ꓟꓴ ꓡ ꓟ ꓚꓱꓹ ꓗꓪ ꓐꓰ ꓒꓬꓱꓼ ꓡ ꓟ ꓡꓲ ꓒꓲꓼ ꓚꓱꓹ ꓔꓯ ꓟꓳꓸ ꓣꓳꓽ ꓢꓳ ꓓꓴ ꓬꓰ ꓡꓯ꓿ ꓠꓬꓲꓸ ꓠꓬꓲ ꓪꓴꓽ ꓡ ꓟꓴ ꓡ ꓔꓬ ꓟ ꓙꓽ ꓜꓲꓼ ꓠꓲꓹ ꓢꓲ ꓠꓲꓹ ꓙꓽ ꓶꓻ ꓜꓽ ꓶꓻ ꓟꓲ ꓕꓲ ꓫꓵꓽ ꓡꓰ ꓕꓲ ꓫꓵꓽ ꓕꓲ ꓡꓱ ꓫꓵꓽ ꓓꓳ ꓡ ꓟ ꓪꓴꓸ ꓠꓬꓲ ꓠꓲ ꓡꓲ ꓒꓲꓼ ꓥ ꓟꓲ ꓗꓶꓸ ꓕꓯ ꓡꓰ ꓐꓰ ꓟꓽ ꓪꓽ ꓡꓯꓽ ꓘꓳ ꓟꓽ ꓫꓱꓹ ꓡꓯꓽ ꓘꓳ ꓡꓰꓳ꓿ ꓖꓳ ꓟ ꓡꓰ ꓐꓰ ꓕꓲ ꓡꓰ ꓟꓲ ꓠꓯ ꓡ ꓞꓳ ꓐꓴ ꓥ ꓟꓲ ꓬꓲ ꓪꓽ ꓠꓲꓹ ꓟ ꓐꓽˍ ꓟ ꓟꓽ ꓪꓽ ꓡꓯꓽ ꓘꓳ ꓐꓷ꓿ ꓖꓳ ꓟ ꓪꓴꓸ ꓠꓬꓲ ꓠꓲ ꓪꓴ-ꓢ ꓶꓼ ꓓꓳ ꓫꓱꓹ ꓓꓳ ꓚ ꓟꓸ ꓠꓹ ꓟ ꓐꓰ ꓶ ꓮꓽ ꓟꓬꓹ ꓫꓸ ꓔ ꓟ ꓔꓳꓹ ꓜꓳꓽ ꓡ ꓐꓷ꓿ ꓖꓳ ꓡꓱ ꓫꓸ ꓔ ꓟ ꓔꓳꓹ ꓜꓳꓽ ꓡ ꓟ ꓔꓯ ꓮ ꓡꓲ ꓢꓲ ꓠꓲ ꓔꓳ ꓧꓪꓸ ꓡꓰ ꓠꓹ ꓟ ꓬꓲ ꓚꓱꓹ ꓧꓪ ꓠꓹ ꓟ ꓠꓬ ꓠꓬꓲꓸ ꓠꓬꓲ ꓙꓽ ꓜꓲꓼ ꓠꓲꓹ ꓢꓲ ꓠꓲꓹ ꓔꓯ ꓢꓲ ꓓꓻ ꓒ ꓐꓴ ꓦ ꓕꓲ ꓒꓳꓹ ꓔꓯ ꓢꓲ ꓓꓻ ꓒ ꓐꓴ ꓡꓰ ꓬꓲ ꓚꓱꓹ ꓧꓪ ꓢꓲ ꓠꓲ ꓮ ꓡꓲ ꓢꓲ ꓠꓲ ꓪꓴ-ꓢ ꓶꓼ ꓓꓳ ꓫꓱꓹ ꓓꓳ ꓔꓯ ꓚ ꓟꓸ ꓠꓹ ꓟ ꓚ ꓚꓱꓹ ꓧꓳꓽ ꓟꓳꓸ ꓖꓶ ꓠ ꓗꓹ ꓡꓳ꓿ ꓖꓳ ꓟ ꓪꓴꓸ ꓠꓬꓲ ꓠꓲ ꓙꓽ ꓜꓲꓼ ꓠꓲꓹ ꓢꓲ ꓠꓲꓹ ꓚꓱꓹ ꓗꓪ ꓥ ꓟꓲ ꓪꓴ-ꓢ ꓚꓱꓹ ꓗꓪ ꓥ ꓟꓲ ꓝꓮꓲ ꓕꓲ ꓧꓪꓹ ꓫꓬꓹ ꓑꓱ ꓠꓹ ꓟ ꓝꓮꓲ ꓕꓲ ꓧꓪꓹ ꓒꓳꓹ ꓡꓶꓸ ꓠꓹ ꓟ ꓬꓰ ꓠꓬꓲ ꓐꓷ ꓡꓲ ꓒꓬꓱꓼ ꓐꓰ ꓫꓸ ꓕꓱ ꓡꓯꓽ ꓘꓳ ꓠꓹ ꓟ ꓕꓱ ꓡꓱ ꓫꓵꓽ ꓚꓱꓹ ꓠꓬ ꓚꓲ ꓠꓲꓹ ꓐꓰ ꓫꓸ ꓕꓱ ꓡꓯꓽ ꓘꓳ ꓟ ꓪꓽ ꓡꓯꓽ ꓘꓳ ꓫꓱꓹ ꓡꓯꓽ ꓘꓳ ꓕꓯ ꓢꓲ ꓠꓲ ꓐꓲ ꓜꓲꓼ ꓟ ꓒꓬꓱꓼ ꓡ ꓓꓴ ꓥꓳ꓿ ꓖꓳ ꓟ ꓑꓴꓸ ꓓꓴ ꓠꓲ ꓡꓲ ꓒꓲꓼ ꓔꓯ ꓥ ꓟꓲ ꓙꓲ ꓠꓲꓹ ꓔꓯ ꓥ ꓟꓲ ꓣꓳ ꓪꓽ ꓡꓯꓽ ꓘꓳ ꓫꓱꓹ ꓡꓯꓽ ꓘꓳ ꓠ ꓫꓬꓹ ꓑꓱ ꓠꓽ ꓔ ꓥ꓿ ꓖꓳ ꓟ ꓪꓴꓸ ꓠꓬꓲ ꓡꓲ ꓒꓲꓼ ꓐꓰ ꓙꓲ ꓠꓲꓹ ꓕꓲ ꓠꓲꓹ ꓕꓲ ꓪꓺꓼ ꓙ ꓫꓱꓽ ꓐ ꓡ ꓠꓹ ꓟ ꓫꓬꓹ ꓑꓱ ꓠꓽ ꓔ ꓟ ꓮꓽ ꓟꓬꓹ ꓔꓯ ꓣꓳ ꓫꓬꓹ ꓑꓱ ꓠ ꓗꓷ ꓡꓰ ꓓꓴ ꓟ ꓥ ꓪ꓿ ꓪꓴ-ꓢ ꓶꓼ ꓓꓳ ꓫꓱꓹ ꓓꓳ ꓚ ꓟꓸ ꓔ ꓕꓯ ꓡꓲ ꓒꓬꓽ ꓐꓰ ꓕꓲ ꓪꓺꓼ ꓙ ꓫꓱꓽ ꓠꓹ ꓟ ꓠꓬ ꓘꓳ ꓶ ꓞꓳ ꓠꓯꓸꓼ ꓗꓪ ꓟ ꓢꓷꓸ ꓠꓲꓹ ꓙꓳ ꓒ ꓐꓴ ꓬꓲ ꓪꓽ ꓕꓲ ꓞꓲꓼ ꓡꓱꓸꓼ ꓔꓯ ꓘꓳ ꓶ ꓞꓳ ꓐꓱ ꓶ ꓡꓯꓼ ꓙꓱ ꓢꓷ ꓚ ꓚꓱꓹ ꓬꓲ ꓫꓵꓼ ꓧꓪ ꓠꓹ ꓟ ꓬꓰ ꓠꓬꓲ ꓡꓳ꓿ ꓙꓲ ꓠꓲꓹ ꓐꓰ ꓠꓬꓲꓸ ꓠꓬꓲ ꓟꓲ ꓠꓯ ꓗꓪ ꓙꓽ ꓜꓲꓼ ꓠꓲꓹ ꓢꓷꓸ ꓠꓲꓹ ꓑꓶꓸ ꓓꓴ ꓠꓲ ꓪꓴꓽ ꓡ ꓟꓴ ꓡ ꓟ ꓕꓱ ꓟ ꓠꓬꓲꓽ ꓟ ꓔꓯ ꓔꓱꓹ ꓕꓽ ꓠꓬꓲ ꓙꓽ ꓟꓶ ꓠꓬꓲ ꓢꓲ ꓠꓲ ꓠꓬꓲꓸ ꓠꓬꓲ ꓕꓲ ꓞꓲꓼ ꓗꓪ ꓪꓴ-ꓢ ꓐꓯ ꓘꓶꓽ ꓔꓯ ꓡꓲ ꓒꓬꓽ ꓐꓰ ꓕꓲ ꓛꓳ ꓫꓸ ꓕꓱ ꓐ ꓡ ꓠꓹ ꓟ ꓪꓴ-ꓢ ꓐꓯ ꓘꓶꓽ ꓔꓯ ꓚ ꓟꓸ ꓐ ꓡ ꓠꓹ ꓟ ꓢꓯꓼ ꓕꓵꓼ ꓠ ꓗꓹ ꓡꓳ꓿ ꓖꓳ ꓡꓱ ꓡꓲ ꓒꓬꓽ ꓐꓰ ꓙꓲ ꓠꓲꓹ ꓚꓱꓹ ꓕꓲ ꓛꓳ ꓙ ꓫꓱꓽ ꓐ ꓡ ꓠꓹ ꓟ ꓐꓱ ꓶ ꓢꓯꓼ ꓕꓵꓼ ꓕꓯ ꓦ ꓕꓲ ꓒꓳꓹ ꓔꓯ ꓢꓲ ꓗꓪ ꓥ ꓟꓲ ꓟꓲ ꓠꓯ ꓗꓪ ꓟ ꓙꓽ ꓜꓲꓼ ꓠꓲꓹ ꓢꓷꓸ ꓠꓲꓹ ꓚꓱꓹ ꓗꓪ ꓥ ꓟꓲ ꓓꓻ ꓒ ꓐꓴ ꓟꓽ ꓙꓳ ꓠꓬ ꓘꓳ ꓶ ꓞꓳ ꓠꓯꓸꓼ ꓗꓪ ꓡꓲ ꓒꓬꓽ ꓐꓰ ꓟꓲ ꓠꓯ ꓗꓪ ꓟ ꓪꓴꓽ ꓡ ꓟꓴ ꓡ ꓟ ꓙꓽ ꓜꓲꓼ ꓠꓲꓹ ꓢꓷꓸ ꓠꓲꓹ ꓐꓰ ꓕꓲ ꓛꓳ ꓙ ꓫꓱꓽ ꓟꓽ ꓐ ꓡ ꓟ ꓗꓷ ꓡꓰ ꓢꓲ ꓠꓲ ꓪꓴ-ꓢ ꓐꓯ ꓘꓶꓽ ꓔꓯ ꓥ ꓟꓲ ꓮꓽ ꓚꓲꓸ ꓐꓰ ꓚ ꓐ ꓡ ꓟ ꓒꓬꓱꓼ ꓡ ꓟꓽ ꓓ꓿ ꓖꓳ ꓟ ꓑꓶꓸ ꓓꓴ ꓠꓲ ꓠꓬꓲꓸ ꓠꓬꓲ ꓣꓳꓽ ꓠꓬ ꓙꓲ ꓠꓲꓹ ꓐꓰ ꓟꓲ ꓠꓯ ꓗꓪ ꓟ ꓪꓴꓽ ꓡ ꓟꓴ ꓡ ꓟ ꓙꓽ ꓜꓲꓼ ꓠꓲꓹ ꓢꓲ ꓠꓲꓹ ꓐꓰ ꓫꓸ ꓕꓱ ꓡꓱ ꓧꓳ ꓠꓹ ꓟ ꓟꓽ ꓓ ꓬꓳꓸ ꓚꓬꓸ ꓟ ꓙꓲ ꓠꓯꓸꓼ ꓗꓪ ꓣꓳꓽ ꓛꓲ ꓔꓬ ꓟ ꓥ ꓪ꓿ ꓠꓬꓲꓸ ꓠꓬꓲ ꓟꓲ ꓠꓯ ꓗꓪ ꓟ ꓙꓽ ꓜꓲꓼ ꓠꓲꓹ ꓢꓲ ꓠꓲꓹ ꓕꓱ ꓟ ꓠꓬ ꓣꓳꓽ ꓔꓯ ꓟꓲ ꓠꓯ ꓗꓪ ꓟ ꓢꓷꓸ ꓫꓵꓽ ꓢꓷꓸ ꓙꓰ ꓮꓽ ꓟꓬꓹ ꓔꓯ ꓢꓷꓸ ꓡꓰ ꓝꓲˍ ꓟ ꓢꓯꓼ ꓪꓽ ꓙꓳ ꓡꓰ ꓝꓲˍ ꓟ ꓟꓲ ꓠꓯ ꓗꓪ ꓟ ꓗꓹ ꓛꓲ ꓓꓴ ꓠꓲꓹ ꓟ ꓢ ꓡꓰ ꓓꓴ ꓮꓽ ꓟꓬꓹ ꓔꓯ ꓒꓬꓱꓼ ꓡꓰ ꓝꓲˍ ꓥ ꓟꓲ ꓖꓳ ꓟ ꓠꓬ ꓣꓳꓽ ꓔꓯ ꓒ ꓐꓲ ꓒ ꓜꓲꓼ ꓐꓲ ꓜꓲꓼˍ ꓟ ꓞꓳ ꓙꓳ ꓢꓯꓸ ꓔꓬ ꓚꓱꓹ ꓔꓯ ꓖꓶ ꓟꓽ ꓐ ꓡ꓿ ꓖꓳ ꓟ ꓑꓶꓸ ꓓꓴ ꓠꓲ ꓟꓲ ꓠꓯ ꓗꓪ ꓟ ꓙꓽ ꓜꓲꓼ ꓠꓲꓹ ꓢꓲ ꓠꓲꓹ ꓪꓴꓽ ꓡ ꓟꓴ ꓡ ꓚꓱꓹ ꓕꓱ ꓟ ꓠꓬ ꓣꓳꓽ ꓟꓲ ꓠꓯ ꓞꓳ ꓤ ꓞꓳ ꓙꓳ ꓢꓯꓸ ꓔꓬ ꓚꓱꓹ ꓐꓰ ꓗꓳ ꓑꓳ ꓔ ꓑꓳ ꓫꓸ ꓕꓱ ꓡꓱ ꓧꓳ ꓠꓹ ꓟ ꓬꓳꓸ ꓚꓬꓸ ꓟ ꓕꓱ ꓡꓱ ꓗꓷ ꓡ ꓐꓷ꓿ ꓕꓱ ꓡꓱ ꓔꓱꓹ ꓚꓬꓸ ꓟ ꓔꓯ ꓧꓪꓸ ꓕꓯ ꓣꓳꓽ ꓠꓬ ꓣꓳꓽ ꓪꓴꓸ ꓠꓶꓸ ꓠꓯꓸꓼ ꓗꓪ ꓠꓲꓹ ꓟ ꓠꓯꓸꓼ ꓗꓪ ꓔꓳꓹ ꓜꓳꓽˍ ꓟ ꓕꓱ ꓟ ꓔꓯ ꓛꓳꓽ ꓢꓲ ꓠꓲ ꓪꓴ-ꓢ ꓟꓸ ꓟꓲ ꓔꓯ ꓡꓲꓽ ꓒꓰꓼ ꓐꓲ ꓕꓲ ꓪꓺꓼ ꓚ ꓒꓬꓱꓼ ꓙꓲ ꓠꓹ ꓟ ꓐꓱ ꓶ ꓒꓬꓱꓼ ꓡ ꓓꓻˍ ꓟ ꓪꓴ-ꓢ ꓟꓸ ꓟꓲ ꓔꓯ ꓚ ꓒꓬꓱꓼ ꓐ ꓡ ꓟ ꓬꓲ ꓚꓱꓹ ꓬꓲ ꓫꓵꓼ ꓔꓯ ꓣꓳꓽ ꓔꓯ ꓖꓶ ꓡ ꓡꓳ꓿ ꓠꓬꓲꓸ ꓠꓬꓲ ꓟꓲ ꓠꓯ ꓞꓳ ꓤ ꓞꓳ ꓙꓳ ꓢꓯꓸ ꓔꓬ ꓚꓱꓹ ꓠꓬ ꓟꓲ ꓠꓯ ꓗꓪ ꓟ ꓪꓴꓽ ꓡ ꓟꓴ ꓡ ꓝꓲˍ ꓟ ꓙꓽ ꓜꓲꓼ ꓠꓲꓹ ꓢꓷꓸ ꓠꓲꓹ ꓡꓰ ꓟꓸ ꓖꓶ ꓡ ꓟ ꓞꓳ ꓙꓳ ꓢꓯꓸ ꓔꓬ ꓚꓱꓹ ꓓꓯꓽ ꓢꓲ ꓗꓪ ꓟꓬꓽ ꓠꓬꓲ ꓐꓶꓹ ꓠꓬꓲ ꓬꓲ ꓟꓸ ꓟꓲ ꓓꓳꓸˍ ꓟ ꓔꓯ ꓡꓳꓸ ꓟꓳꓻ ꓪ ꓓꓻ ꓡꓳ꓿ ꓢꓷꓸ ꓠꓲꓹ ꓡꓰ ꓟꓸ ꓖꓶ ꓟꓽ ꓐ ꓡ ꓟ ꓢꓪꓽ ꓖꓶ ꓟꓽ ꓐ ꓡ ꓟ ꓮꓽ ꓟꓬꓹ ꓔꓯ ꓣꓳꓽ ꓟꓲ ꓠꓯ ꓞꓳ ꓤ ꓛꓳ ꓠ ꓗꓹ ꓡꓳ꓿ ꓮ ꓡꓲꓳ ꓐꓯ ꓠꓬ ꓣꓳꓽ ꓟꓲ ꓠꓯ ꓗꓪ ꓞꓳ ꓙꓳ ꓢꓯꓸ ꓔꓬ ꓚꓱꓹ ꓠꓬ ꓪꓴ-ꓢ ꓠꓲꓹ ꓡꓶꓽ ꓐꓽ ꓟ ꓪꓴꓸ ꓠꓬꓲ ꓠꓲ ꓟꓲ ꓠꓯ ꓢꓷꓸ ꓠꓲꓹ ꓕꓲ ꓚꓱꓹ ꓗꓪ ꓐꓰ ꓣꓳꓽ ꓔꓯ ꓐꓯ ꓟꓸ ꓖꓶ ꓟꓽ ꓐ ꓡ꓿ ꓮ ꓡꓲꓳ ꓐꓯ ꓠꓬ ꓣꓳꓽ ꓛꓳ ꓠꓬꓲ ꓔ ꓟ ꓡꓲꓽ ꓒꓰꓼ ꓚꓱꓹ ꓗꓪ ꓠꓬ ꓟꓲ ꓠꓯ ꓗꓪ ꓟ ꓙꓲꓽ ꓚꓱꓹ ꓟꓲ ꓠꓯ ꓗꓪ ꓟ ꓙꓲꓽ ꓗ ꓕꓱ ꓡꓱ ꓫꓵꓽ ꓮꓽ ꓟꓬꓹ ꓐ ꓢꓲ ꓠꓲ ꓘꓴ ꓞꓳ ꓠꓬ ꓪꓴ-ꓢ ꓡꓰ ꓖꓶ ꓡ ꓟ ꓟꓬꓽ ꓠꓬꓲ ꓐꓶꓹ ꓠꓬꓲ ꓬꓳꓸ ꓚꓬꓸ ꓟ ꓔꓯ ꓛꓳ ꓐ ꓡ ꓠꓹ ꓟ ꓐꓱ ꓶ ꓢꓯꓼ ꓕꓵꓼ ꓔꓬ ꓟ ꓥ ꓡꓳ꓿ ꓖꓳ ꓟ ꓪꓴꓸ ꓠꓬꓲ ꓠꓲ ꓠꓬꓲꓸ ꓠꓬꓲ ꓣꓳꓽ ꓡꓲꓽ ꓒꓰꓼ ꓐꓯ ꓕꓯ ꓠꓬ ꓦ ꓕꓲ ꓒꓳꓹ ꓔꓲꓸ ꓢꓲ ꓗꓪ ꓟ ꓐꓽˍ ꓟ ꓡꓲꓽ ꓒꓰꓼ ꓚꓱꓹ ꓥ ꓡꓳ꓿ ꓠꓬꓲꓸ ꓠꓬꓲ ꓟꓲ ꓠꓯ ꓗꓪ ꓟ ꓞꓳ ꓙꓳ ꓢꓯꓸ ꓔꓬ ꓚꓱꓹ ꓠꓬ ꓣꓳꓽ ꓟꓲ ꓠꓯ ꓞꓳ ꓤ ꓡꓰ ꓕꓱ ꓟ ꓠꓬ ꓬꓲ ꓒꓵꓽ ꓒꓵꓽˍ ꓥ ꓐꓯ ꓢꓲ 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 ꓠꓲ ꓛꓳ ꓔꓬ ꓟ ꓚꓱꓹ ꓥ ꓡꓳ꓿ ꓣꓳꓽ ꓠ ꓠꓬꓲ ꓔ ꓟ ꓫꓸ ꓪ ꓘꓶꓽ ꓕꓲ ꓘꓶꓽ ꓙꓳˍ ꓥ꓿ ꓟꓲ ꓠꓯ ꓗꓪ ꓞꓳ ꓤ ꓕꓲ ꓫꓵꓽ ꓡꓰ ꓕꓲ ꓫꓵꓽ ꓟꓽ ꓪꓽ ꓡꓯꓽ ꓘꓳˍ ꓟ ꓞꓳ ꓜꓴꓻ ꓠꓯꓸꓼ ꓗꓪ ꓬꓲ ꓒꓵꓽ ꓒꓵꓽˍ ꓟ ꓟꓲ ꓠꓯ ꓡ ꓞꓳ ꓞꓳ ꓙꓳ ꓢꓯꓸ ꓔꓬ ꓚꓱꓹ ꓠꓬ ꓗꓴꓷꓼ ꓗꓪ ꓟ ꓙꓵꓽ ꓗ ꓐꓰ ꓮ ꓡꓲ ꓢꓷꓸ ꓝꓸ ꓡꓯꓽ ꓘꓳˍ ꓟ ꓙꓳˍ ꓡ ꓐꓯˍ ꓟ ꓥ ꓡꓳ꓿ ꓠꓬꓲꓸ ꓠꓬꓲ ꓟꓽ ꓓ ꓬꓲ ꓚꓬꓹ ꓟ ꓟꓲ ꓠꓯ ꓞꓳ ꓤ ꓐꓴ ꓟꓽ ꓛꓳ ꓟꓽ ꓓ ꓟ ꓞꓳ ꓙꓳ ꓢꓯꓸ ꓔꓬ ꓚꓱꓹ ꓔꓯ ꓗꓴꓷꓼ ꓗꓪ ꓟ ꓛꓳ ꓚꓱꓹ ꓠꓯꓸꓼ ꓗꓪ ꓟꓽ ꓗꓷ꓾ ꓗꓴꓷꓼ ꓗꓪ ꓟ ꓙꓵꓽ ꓪ ꓠꓯꓸꓼ ꓗꓪ ꓟꓽ ꓗꓷ ꓠꓬ ꓐꓱ ꓶ ꓙꓳ ꓠꓬꓲ ꓔ ꓟ ꓛꓳ ꓚꓱꓹ ꓗꓷ ꓡ ꓓꓴ ꓥꓳ꓿ ꓮ ꓡꓲꓳ ꓐꓯ ꓠꓬ ꓗꓴꓷꓼ ꓗꓪ ꓟ ꓛꓳ ꓚꓱꓹ ꓠꓯꓸꓼ ꓗꓪ ꓪꓴ-ꓢ ꓠꓲꓹ ꓡꓶꓽ ꓟꓽ ꓐ ꓠꓬ ꓪꓴ-ꓢ ꓡꓰ ꓟꓸ ꓖꓶ ꓡ ꓟ ꓟꓽ ꓐ ꓠꓬ ꓗꓴꓷꓼ ꓛꓳ ꓚꓱꓹ ꓕꓱ ꓟ ꓠꓬ ꓝꓴꓲ ꓠꓯꓸꓼ ꓗꓪ ꓛꓲ ꓝꓲˍ ꓟ ꓗꓷ ꓡ ꓓꓴ ꓥꓳ꓿ ꓟꓲ ꓠꓯ ꓡ ꓞꓳ ꓞꓳ ꓙꓳ ꓢꓯꓸ ꓔꓬ ꓚꓱꓹ ꓛꓳ ꓚꓱꓹ ꓕꓱ ꓟ ꓠꓬ ꓙꓲ ꓠꓲꓹ ꓔꓯ ꓟꓬꓽ ꓠꓬꓲ ꓐꓶꓹ ꓠꓬꓲ ꓕꓶꓻ ꓡꓰ ꓝꓲˍ ꓟ ꓧꓪ ꓟꓶ ꓡꓰ ꓝꓲˍ ꓟ ꓚꓱꓹ ꓥ ꓢꓲ ꓠꓬꓲ ꓕꓱ ꓟ ꓠꓬ ꓟꓲ ꓠꓯ ꓞꓳ ꓤ ꓔꓯ ꓙꓲˍ ꓟ ꓚꓱꓹ ꓗꓪ ꓛꓲ ꓝꓲˍ ꓟ ꓥ ꓡꓳ꓿ ꓙꓲ-ꓢꓴ ꓢꓲ ꓤ ꓐꓴ ꓐꓱ ꓶ ꓟꓽ ꓓ ꓬꓲ ꓚꓬꓹ ꓟ ꓠꓬ ꓠꓲꓹ ꓟ ꓠꓯꓸꓼ ꓗꓪ ꓘꓳ ꓣꓴ ꓐ ꓡ ꓟ ꓔꓯ ꓛꓳ ꓠꓹ ꓟ ꓚꓱꓹ ꓥ ꓡꓳ꓿ ꓐꓯ ꓟꓵ ꓢꓷꓸˍ ꓟ ꓠꓬ ꓕꓱ ꓟ ꓠꓬ ꓥꓪ ꓐꓱ ꓶ ꓟꓽ ꓙꓬ ꓐꓯˍ ꓟ ꓠꓴ ꓠꓲꓹ ꓟ ꓠꓯꓸꓼ ꓗꓪ ꓙꓳˍ ꓠꓬ ꓖꓳ ꓟ ꓔꓯ ꓠꓴ ꓛꓳ ꓟꓽ ꓓ꓿ ꓕꓱ ꓟ ꓠꓬ ꓥꓪ ꓐꓱ ꓶ ꓙꓬ ꓡꓳ ꓓꓵꓽ ꓙꓽˍ ꓠꓬ ꓕꓱ ꓟ ꓠꓬ ꓙꓬ ꓟ ꓥ ꓢꓷ ꓠꓴ ꓛꓳ ꓠ ꓗꓹ ꓡꓳ꓿ ꓠꓴ ꓔꓱꓹ ꓠꓴ ꓟꓽ ꓙꓬ ꓐꓰ ꓓꓵꓽ ꓙꓽˍ ꓟ ꓢꓷꓸ ꓔ ꓟ ꓔꓯ ꓠꓴ ꓬꓰ ꓗꓷ ꓠꓬ ꓬꓲ ꓟꓶꓽ ꓗꓪ ꓟꓽ ꓙꓬ ꓟ ꓠꓬ ꓙꓬ ꓪ ꓡꓰ ꓓꓵꓽ ꓙꓽ ꓡ ꓢꓲ ꓠꓲ ꓠꓴ ꓠꓬ ꓐꓬꓺ ꓡꓰˍ ꓟ ꓠꓯꓸꓼ ꓗꓪ ꓛꓲ ꓡ ꓓꓴ ꓥꓳ꓿ ꓗꓴ ꓟ ꓪꓴꓸ ꓠꓬꓲ ꓠꓲ ꓠꓬꓲꓸ ꓠꓬꓲ ꓣꓳ ꓪꓴ-ꓢ ꓛꓳ ꓚꓱꓹ ꓐꓯ ꓕꓯ ꓠꓽ ꓠꓲ ꓠꓴ ꓠꓲꓹ ꓟ ꓔꓯ ꓙꓬ ꓟ ꓠꓯꓸꓼ ꓗꓪ ꓓꓵꓽ ꓙꓽ ꓛꓲ ꓐ ꓡ ꓟ ꓕꓲ ꓡꓱ ꓫꓵꓽ ꓗꓷ ꓠꓬꓲ ꓓ ꓥ꓿ ꓗꓴ ꓟ ꓪꓴꓸ ꓠꓬꓲ ꓠꓲ ꓠꓬꓲꓸ ꓠꓬꓲ ꓣꓳ ꓡꓲꓽ ꓒꓬꓽ ꓐꓰ ꓫꓸ ꓕꓱˍ ꓟ ꓐꓯˍ ꓟ ꓕꓱ ꓟ ꓔꓯ ꓣꓳ ꓠꓬ ꓒꓵꓽ ꓗ ꓬꓰ ꓠꓬꓲ ꓓ ꓥ꓿ ꓮ ꓡꓲꓳ ꓐꓯ ꓠꓬ ꓐꓯ ꓡꓳ ꓬꓰˍ ꓟ ꓡꓰ ꓐꓰ ꓕꓲ ꓡꓰ ꓠꓬꓲꓸ ꓠꓬꓲ ꓣꓳ ꓛꓳ ꓔꓬ ꓟ ꓠꓬ ꓙꓲ ꓠꓲꓹ ꓐꓽˍ ꓟ ꓡꓲꓽ ꓒꓲꓼ ꓥ ꓡꓳ꓿ ꓗꓴ ꓟ ꓪꓴꓸ ꓠꓬꓲ ꓠꓲ ꓙꓲ ꓠꓲꓹ ꓐꓽˍ ꓟ ꓡꓲꓽ ꓒꓲꓼ ꓐꓰ ꓣꓳ ꓫꓸ ꓕꓱ ꓢꓲ ꓠꓲ ꓕꓱ ꓟ ꓔꓯ ꓒꓵꓽ ꓗ ꓬꓰ ꓕꓯ ꓢꓲ ꓠꓲ ꓣꓳ ꓙꓲ-ꓢꓴ ꓢꓲ ꓤ ꓐꓴ ꓛꓳˍ ꓟ ꓠꓬ ꓬꓲ ꓟꓸ ꓟꓲ ꓙꓳˍ ꓟ ꓞꓳ ꓙꓳ ꓢꓯꓸ ꓔꓬ ꓚꓱꓹ ꓥ ꓡꓳ꓿ ꓠꓬꓲꓸ ꓠꓬꓲ ꓟꓲ ꓠꓯ ꓗꓪ ꓢꓷꓸ ꓠꓲꓹ ꓑꓶꓸ ꓓꓴ ꓠꓲ ꓪꓴꓽ ꓡ ꓟꓴ ꓡ ꓟ ꓙꓲ ꓗꓪ ꓣꓳ ꓛꓳ ꓔꓬ ꓟ ꓡꓲꓽ ꓒꓲꓼ ꓠꓬ ꓪꓴ-ꓢ ꓠꓲꓹ ꓡꓶꓽ ꓐꓰ ꓐꓲ ꓞꓹ ꓕꓱˍ ꓟ ꓞꓳ ꓙꓳ ꓢꓯꓸ ꓔꓬ ꓚꓱꓹ ꓗꓷ ꓡꓰ ꓠꓹ ꓟ ꓐꓱ ꓶ ꓠꓬ ꓧꓪ ꓠꓬꓲ ꓔ ꓥ꓿ ꓕꓱ ꓟ ꓚꓱꓹ ꓔꓯ ꓪꓴ-ꓢ ꓟꓬꓱꓽ ꓟꓯꓻ ꓢꓴ ꓐꓴ ꓥ ꓟꓲ ꓙꓲ-ꓢꓴ ꓢꓲ ꓤ ꓐꓴ ꓕꓲ ꓣꓳ ꓡꓰ ꓕꓲ ꓣꓳ ꓮꓽ ꓙꓵ ꓠꓬ ꓪꓴ-ꓢ ꓠꓲꓹ ꓡꓶꓽ ꓐꓽˍ ꓟ ꓡꓲꓽ ꓒꓰꓼ ꓪꓴ-ꓢ ꓠꓲꓹ ꓡꓶꓽ ꓐꓽˍ ꓟ ꓞꓳ ꓙꓳ ꓢꓯꓸ ꓔꓬ ꓚꓱꓹ ꓔꓯ ꓛꓳ ꓐ ꓡ ꓠꓹ ꓟ ꓮ ꓕꓯꓽ ꓥ ꓟꓲ ꓢꓯꓼ ꓔꓵ ꓠꓹ ꓡꓳ ꓥ꓿